ꓮꓽ ꓛꓵ ꓢꓲ ꓧꓪ ꓧꓪ ꓕꓲ ꓕꓲ ꓑ ꓗꓪ ꓠꓬ RVA ꓡꓲ ꓢꓴ ꓢ ꓪꓰ ꓗꓪ ꓐꓰ ꓞꓳ ꓫꓵꓽ ꓔꓯ ꓢꓲ ꓚꓰ ꓔ ꓟ ꓔꓯ ꓟꓳꓸ ꓑꓯ ꓟꓴ ꓢꓴ ꓢꓲ ꓒ ꓓꓽ ꓟ ꓮ ꓪꓴꓽ ꓐꓰ ꓫꓸ ꓕꓱ ꓡꓯ ꓘꓳ ꓓꓴ ꓥ꓿ ꓧꓪ ꓧꓪ꓿ ꓢꓲ ꓒ ꓮ ꓪꓴꓽ ꓐꓰ ꓫꓸ ꓕꓱ ꓪ ꓡꓰ ꓠꓬꓲ ꓮ ꓘꓶ ꓗꓹ ꓛꓲ ꓡꓳ꓿ ꓥꓪ ꓥ ꓟꓬ ꓘꓶ ꓗꓹ ꓛꓲ ꓡꓳ꓿ ꓢꓲ ꓒ ꓮ ꓪꓴꓽ ꓗꓪ ꓐꓰ ꓗꓴꓷꓼ ꓐꓱ ꓥ ꓟꓲ ꓓꓴ ꓓꓳ ꓐꓱ ꓥ ꓟꓲ ꓮꓸ ꓫꓵ ꓮꓸ ꓫꓵ ꓬꓲ ꓗꓷ ꓪ꓿ ꓥꓪ ꓠꓬ ꓙꓬ ꓣꓳ ꓪꓴꓽ ꓮ ꓪꓴꓽ ꓕꓲ ꓟꓬ ꓥꓳ꓿ ꓪ ꓕꓯ ꓠꓬ 2010 ꓘꓳꓼ ꓗꓪ ꓐꓰ 2015 ꓗꓪ 15 ꓗꓪ ꓛꓲ ꓠꓬꓲ ꓬꓲ ꓪꓴꓸ ꓕꓲ ꓡꓳꓹ ꓟ ꓪ ꓟ ꓠꓬ ꓮ ꓟꓬꓱ ꓔ ꓡꓳꓸ ꓓꓳ ꓐꓯˍ ꓟ ꓞꓳ ꓫꓵꓽ ꓣꓳ ꓞꓳ ꓙꓲꓽ ꓐꓴ ꓗꓴꓷꓼ ꓕꓲ ꓜꓴ ꓚꓰ ꓗꓪ ꓪꓴꓸ ꓡꓰ ꓔ ꓪ ꓡꓰꓳ꓿ ꓪ ꓕꓯ 2015 ꓘꓳꓼ ꓗꓪ ꓐꓰ ꓟꓲ ꓟꓲ 2020 ꓘꓳꓼ ꓗꓪ ꓛꓲ ꓥ ꓟꓲ ꓠꓬꓲ ꓡꓳꓹ ꓔꓲ ꓡꓳꓹ ꓔꓲ ꓡꓰ ꓔ ꓠꓬ ꓥꓳ꓿ ꓪꓴꓸ ꓗꓪ ꓔꓲ ꓥꓳ ꓣꓳ ꓗꓴꓷꓼ ꓕꓲ ꓞꓳ ꓫꓵꓽ ꓞꓳ ꓙꓲꓽ ꓐꓴ ꓜꓴ ꓙꓲꓽ ꓜꓲꓽ ꓦꓲ ꓗꓳ ꓗꓪ ꓖꓳ ꓗꓪ ꓔ ꓟ ꓠꓬ ꓥꓪ ꓠꓴꓽ ꓠꓬ ꓬꓲ ꓪꓴꓸ ꓓꓽ ꓪꓴꓸ ꓗꓪ ꓐꓰ ꓮ ꓟꓶ ꓗꓪ ꓛꓲ ꓠꓬ ꓠꓻ ꓐꓽ ꓕꓲ ꓠꓬ ꓙꓵꓽ ꓗ ꓗꓴꓷꓼ ꓙꓵꓽ ꓗ ꓣꓳ ꓚꓲ ꓛꓬ ꓦꓬꓼ ꓠꓬꓲ ꓗꓪ ꓥ ꓟꓲ ꓞꓲ ꓤ ꓡꓯꓹ ꓤ ꓦꓬꓼ ꓠꓬꓲ ꓗꓪ ꓥ ꓟꓲ ꓞꓳ ꓫꓱꓽ ꓢꓳ ꓣꓳ ꓠꓹ ꓟ ꓙꓵꓽ ꓗ ꓔꓯ ꓐꓳ ꓔꓬ ꓠꓬꓲ ꓠꓬ ꓣꓳ ꓗꓴꓷꓼ ꓪꓴꓽ ꓙꓲ ꓕꓽ ꓠꓹ ꓪꓴꓽ ꓓꓽ ꓠꓱ ꓒ ꓪꓴ ꓬꓲ ꓪꓽ ꓬꓰˍ ꓟ ꓟꓲ ꓙꓲˍ ꓟꓽ ꓙꓲˍ ꓮ ꓔꓯ ꓘꓱꓻ ꓬꓰˍ ꓟꓽ ꓘꓱꓻ ꓬꓰˍ ꓕꓱ ꓟ ꓔꓯ ꓥꓪ ꓠꓴꓽ ꓠꓬ ꓟꓸ ꓑꓱꓼ ꓘꓶꓸ ꓖꓶ ꓔꓬ ꓪꓴꓽ ꓫꓵꓽ ꓟꓲꓽ ꓬꓰ ꓔꓬ ꓥꓳ꓿ ꓪꓴꓸ ꓟ ꓠꓬ check and balancing ꓐꓯˍ ꓥ꓿ ꓢ ꓟ ꓕꓲ ꓟ ꓠꓬ ꓮꓽ ꓢꓳ ꓐꓯˍ ꓟ ꓣꓳ budgeting ꓟ ꓔꓯ ꓗꓴꓷꓼ ꓒꓴꓽ ꓶ ꓔꓯ ꓮꓽ ꓔꓳ ꓟꓽ ꓒꓬꓽ ꓗꓷ ꓠꓹ ꓟ ꓥꓪ ꓠꓴꓽ ꓠꓬ ꓧꓪ ꓟꓲ ꓢꓴ ꓫꓪ ꓙ ꓢꓴ ꓕꓱ ꓡꓱ ꓬꓰˍ ꓥꓳ꓿ ꓡꓲ ꓢꓴ ꓫꓵꓽ ꓔꓯ ꓢꓲ ꓒꓽ ꓮ ꓡꓲ ꓢꓯꓼ ꓖꓶ ꓠꓲꓹ ꓫꓵˍ ꓥꓯ꓾ ꓮꓸ ꓫꓵ ꓜꓴꓽ ꓬꓰ ꓖꓶ ꓠꓲꓹ ꓫꓵˍ ꓥꓯ꓿ ꓣꓳ ꓡꓲ ꓢꓴ ꓫꓵꓽ ꓔꓯ ꓓꓽ ꓪꓴꓸ ꓗꓪ ꓣꓳ ꓠꓯ ꓦ ꓡꓱ ꓢꓴ ꓙꓳ ꓙꓳ ꓥ ꓟ ꓑꓶꓸ ꓓꓴ ꓠꓲ ꓦ ꓡꓱ ꓚꓱꓹ ꓗꓪ ꓮ ꓡꓲ ꓢꓯꓼ ꓕꓴ ꓡꓯ ꓐꓯˍ ꓟ ꓠꓽ ꓮꓽ ꓘꓶꓸ ꓐꓯ ꓟꓽ ꓛꓵ ꓪ ꓟꓽ ꓥ꓿ ꓮꓽ ꓙꓵ ꓡꓰ ꓣꓳ ꓮꓽ ꓟ ꓥ ꓟꓬ ꓟꓽ ꓙꓲ ꓚꓱꓹ ꓣꓳ ꓡꓲ ꓢꓴ ꓠꓬ ꓕꓲ ꓠꓲꓹ ꓕꓲ ꓪꓽ ꓗ ꓡꓰ ꓠꓬ ꓠꓻ ꓐꓽ ꓕꓲ ꓥꓳ ꓟꓽ ꓥ꓿ ꓮꓸ ꓫꓵ ꓚꓱꓹ ꓗꓪ ꓥ ꓟꓲ ꓣꓳ ꓠꓽ ꓘꓴ ꓜꓲ ꓞꓳ ꓥ ꓟꓲ ꓮꓽ ꓟ ꓮꓽ ꓢ ꓢꓲ ꓠꓽ ꓮꓽ ꓟ ꓶꓼ ꓓꓳ ꓫꓵꓹ ꓓꓳ ꓮꓽ ꓟ ꓮ ꓡꓲ ꓡ ꓠꓬ ꓮꓸ ꓫꓵ ꓘꓴ ꓜꓲ ꓞꓳ ꓗꓪ ꓓꓴꓽˍ ꓟ ꓑꓶꓸ ꓓꓴ ꓠꓲ ꓮꓽ ꓙꓵ ꓠꓬ ꓟꓴꓽ ꓗꓪ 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 ꓖꓬ ꓠꓹ ꓟ ꓙꓽ ꓖꓶ ꓔ ꓟ ꓟꓲ ꓠꓯ ꓗꓪ ꓥ ꓟꓲ ꓫꓸ ꓙꓵˍ ꓟ ꓬꓲ ꓙꓵꓻ ꓛꓵˍ ꓕꓯ ꓪꓴ-ꓢ ꓠꓽ ꓣꓳ ꓔꓯ ꓮꓸ ꓚꓵ ꓛꓵꓽ ꓢꓴ ꓬꓲ ꓟ ꓡꓰ ꓟꓲ ꓡꓰˍ ꓥꓳ ꓙꓳ꓿ ꓬꓲ ꓤ ꓠꓴ ꓔꓯ ꓬꓲ ꓠꓽ ꓣꓳ ꓔꓯ ꓟꓽ ꓟꓲ ꓡꓰ ꓙꓳ꓿ ꓖꓳ ꓟ ꓑꓶꓸ ꓓꓴ ꓮ ꓠꓬ ꓫꓸ ꓔ ꓥ ꓟꓲ ꓣꓳ ꓠꓽ ꓪꓴ-ꓢ ꓬꓲ ꓡꓯ ꓖꓳ ꓗꓪ ꓬꓲ ꓳ' ꓟꓶꓽ ꓗꓪ ꓣꓳ ꓔꓯ ꓕꓽ ꓦ ꓥ ꓐꓯˍ ꓟ ꓕꓽ ꓟꓲ ꓡꓰ ꓔ꓿ ꓪꓴ-ꓢ ꓔꓯ ꓣꓳ ꓮ ꓕꓯ ꓥ ꓟꓲ ꓙꓵꓻ ꓠꓲꓹ ꓟ ꓕꓯ ꓟ ꓬꓲ ꓡꓯ꓿ ꓟꓽ ꓠꓴ ꓘꓴ ꓮ ꓔꓲ ꓥ ꓑ ꓔꓲ ꓠꓴ ꓘꓴ ꓜꓲ ꓞꓳ ꓥ ꓘꓴ ꓜꓲ ꓞꓳ ꓮꓸ ꓫꓵ ꓐꓯ ꓓꓴ ꓟꓽ ꓙꓳ꓿ ꓑ ꓔꓲ ꓥ ꓟꓲ ꓣꓳ ꓠꓽ ꓗꓴꓷꓼ ꓗꓪ ꓙꓵꓽ ꓢꓴ ꓓꓳ ꓡ ꓠꓹ ꓟ ꓐꓱ ꓶ ꓫꓬꓹ ꓦꓵ ꓜꓴ ꓑ ꓔꓲ ꓥꓳ ꓮꓽ ꓘꓶꓸ ꓜꓳꓽˍ ꓡꓳ꓿ ꓖꓳ ꓡꓱ ꓡ ꓥ ꓟꓲ ꓑ ꓔꓲ ꓔꓯ ꓮꓽ ꓘꓶꓸ ꓢꓴꓯ ꓑ ꓔꓲ ꓟ ꓔꓯ ꓮꓽ ꓣꓳ ꓪ ꓓꓻ ꓮꓸ ꓑꓲꓸ ꓕꓯ ꓬꓲ ꓮꓽ ꓢꓴ ꓬꓰ ꓔꓪ ꓬꓲ ꓟꓽ ꓙꓲ ꓪ ꓟꓽ ꓥ꓿ ꓘꓴ ꓜꓲ ꓞꓳ ꓥ ꓟꓲ ꓥ ꓘꓴ ꓜꓲ ꓞꓳ ꓢꓲ ꓥ ꓘꓴ ꓜꓲ ꓞꓳ ꓥ ꓐꓯ ꓢꓲ ꓮꓽ ꓢꓴ ꓮꓽ ꓬꓰ ꓛꓲ ꓕꓽ ꓗꓷ ꓕꓲ ꓟ ꓗꓷ ꓟꓽ ꓙꓲ ꓡꓰꓳ꓿ ꓖꓳ ꓟ ꓑꓶꓸ ꓓꓴ ꓠꓲ ꓢꓲ ꓒꓽ ꓬꓰ-ꓢꓴ ꓠꓲ ꓖꓶ ꓐꓯˍ ꓟꓽ ꓥ꓿ ꓮ ꓣꓳ ꓠꓬ ꓕꓲ ꓟ ꓬꓲ ꓙꓵꓻ ꓚꓱꓹ ꓠꓽ ꓕꓱ ꓡꓱ ꓞꓳ ꓙꓳ ꓢꓴ ꓔꓯ ꓡꓰ ꓠꓲꓹ ꓠꓴ ꓕꓱ ꓡꓱ ꓐꓯꓳ ꓟꓽ ꓥ꓿ ꓮꓽ ꓘꓶꓸ ꓢꓯꓼ ꓐꓽ ꓢꓴ ꓔꓯ ꓠꓲꓹ ꓠꓴ ꓕꓱ ꓡꓱ ꓢꓲ ꓐꓯˍ ꓟꓽ ꓥ꓿ ꓣꓳ ꓢꓯꓼ ꓙꓳˍ ꓢꓲ ꓠꓲ ꓑ ꓫꓬꓼ ꓟꓽ ꓢꓯꓼ ꓐꓽ ꓢꓴ ꓢꓯꓼ ꓐꓽ ꓢꓴ ꓔꓯ ꓣꓳ ꓟꓽ ꓠꓲꓹ ꓠꓴ ꓓꓴ ꓟꓽ ꓥ꓿ ꓕꓱ ꓟ ꓠꓽ ꓕꓱ ꓡꓱ ꓐꓯ ꓢꓯꓼ ꓖꓶ ꓠꓲꓹ ꓫꓸ꓿ ꓘꓴ ꓜꓲ ꓞꓳ ꓥ ꓟꓲ ꓑ ꓔꓲ ꓥ ꓟꓲ ꓮꓸ ꓫꓵ ꓜꓴ ꓥ ꓡꓰ ꓩꓴ-ꓓꓰ-ꓫꓲ ꓙꓳˍ ꓡ ꓐꓯ ꓥ ꓟꓲ ꓣꓳ ꓠꓬ ꓕꓲ ꓣꓳ ꓛꓳꓽ ꓕꓲ ꓣꓳ ꓔꓳꓹ ꓙ ꓡꓯꓽ ꓘꓳ ꓓꓴ ꓕꓲ ꓣꓳ ꓛꓳꓽ ꓕꓲ ꓣꓳ ꓪꓴꓽ ꓡ ꓟꓴ ꓡ ꓠꓯꓹ ꓟ ꓬꓲ ꓮꓽ ꓧꓳ ꓓꓴ ꓣꓳ ꓢ ꓑꓰ ꓬꓲ ꓚꓰꓸ ꓟꓳꓼ ꓥ ꓟꓲ ꓖꓳ ꓡꓱ ꓥꓳ ꓟꓽ ꓥ꓿ ꓗꓹ ꓟꓲ ꓡꓲ ꓒꓲ ꓜꓴ ꓥ ꓟꓲ ꓕꓱ ꓡꓱ ꓔꓲ ꓥꓳ꓿ ꓔꓳꓹ ꓙ ꓡꓯꓽ ꓘꓳ ꓓꓴ ꓮꓽ ꓔꓲ ꓥꓳ ꓟꓽ ꓥ꓿ ꓠꓴ ꓥ ꓔ ꓐꓬꓱ ꓒꓯꓽ ꓡꓰ ꓪ ꓝꓲ ꓥ ꓘꓹ ꓬꓰ ꓥ ꓠꓴ ꓟꓬꓱ ꓠꓯ ꓥ ꓠꓴ ꓐꓳ ꓧꓳ ꓥ ꓮꓸ ꓫꓵ ꓐꓯ ꓓꓴ ꓟꓽ ꓙꓳ꓾ ꓙꓵꓽ ꓪ ꓖꓶ ꓣꓳ ꓓꓴ ꓖꓶ ꓟꓽ ꓙꓳ꓿ ꓣꓳ ꓠꓬ ꓑ ꓫꓬꓼ ꓟꓲꓽ ꓟꓯꓻ ꓪꓳ ꓐꓯ ꓕꓯ ꓠꓽ ꓑ ꓫꓬꓼ ꓛꓳ ꓑꓸ ꓑ ꓫꓬꓼ ꓬꓲꓼ ꓧꓳꓽ ꓟꓽ ꓥ꓿ ꓑ ꓫꓬꓼ ꓔꓯ ꓣꓳ ꓠꓬ ꓪꓽ ꓪꓴꓽ ꓘꓳꓹ ꓓꓴ ꓑ ꓫꓬꓼ ꓔꓯ ꓬꓰ ꓚ ꓓꓴ ꓕꓲ ꓫꓵꓽ ꓞꓲ ꓙꓵꓽ ꓪ ꓥ ꓟꓽ ꓥ꓿ ꓙꓵꓽ ꓪ ꓐꓯ ꓟ ꓠꓬ power is serving ꓟꓽ ꓥ ꓕꓱ ꓡꓱ ꓥꓳ꓿ ꓪꓴꓸ ꓫꓵꓽ ꓢꓲ ꓥ ꓠꓬꓲ ꓘꓶꓽ ꓕꓲ ꓘꓶꓽ ꓗꓪ ꓫꓬꓼ ꓖꓴ ꓠꓲꓹ ꓫꓸ ꓟ ꓠꓬ ꓪꓴ-ꓢ ꓟꓲꓽ ꓗꓪ ꓠꓬ ꓣꓳ ꓠꓬ ꓮꓽ ꓘꓶꓸ ꓬꓰˍ ꓡꓳ꓿ ꓕꓲ ꓦꓲ ꓗꓪ ꓙꓳ ꓕꓲ ꓣꓳ ꓠꓬ ꓪꓴ-ꓢ ꓟꓲꓽ ꓢꓳ ꓢꓴ BDH ꓢꓳ ꓢꓴ ꓮꓽ ꓘꓶꓸ ꓕꓱ ꓡꓱ ꓙꓳˍ꓿ ꓖꓳ ꓡꓱ ꓡ ꓥ ꓟꓲ ꓣꓳ ꓗꓴꓷꓼ ꓟꓲꓽ ꓬꓰ ꓢꓴ ꓟꓽ ꓙꓳˍ꓿ ꓗꓴꓷꓼ ꓬꓰ ꓢꓴ ꓥ ꓟꓲ ꓟꓲꓽ ꓥ ꓟꓲ ꓙꓳ ꓦ ꓡ ꓝꓲ ꓡꓯ ꓐꓯ ꓡꓰ ꓕꓱ ꓡꓱ ꓓꓰꓽ ꓠꓲꓹ ꓫꓸ꓿ ꓮ ꓟꓶ ꓥꓪ ꓠꓴꓽ ꓠꓽ ꓗꓴꓷꓼ ꓟꓲꓽ ꓬꓰ ꓠꓬꓲ ꓫꓵꓽ ꓥ ꓠꓯꓹ ꓥ ꓬꓰ ꓬꓰ ꓠꓬꓲ ꓫꓵꓽ ꓟꓽ ꓥ꓿ ꓑ ꓔꓲ ꓠꓽ ꓠꓯ ꓥ ꓬꓲ ꓣꓱꓽ ꓫꓵꓽ ꓥꓳ꓿ ꓥꓪ ꓠꓴꓽ ꓔꓯ ꓑ ꓫꓬꓼ ꓪꓴꓸ ꓠꓲꓹ ꓔꓯ ꓡꓰ ꓮꓽ ꓐꓽ ꓟ ꓪꓴꓸ ꓠꓲꓹ ꓢꓲ ꓚꓵ ꓗꓷ ꓡ ꓗꓸ ꓠꓬ ꓥꓪ ꓠꓴꓽ ꓠꓬ ꓠꓯ ꓥ ꓓꓳ ꓟꓲꓽ ꓡꓰ ꓕꓱ ꓡꓱ ꓬꓰ ꓔꓬ ꓫꓵꓽ꓿ ꓖꓳ ꓟ ꓑꓶꓸ ꓓꓴ ꓮꓸ ꓫꓵ ꓖꓶ ꓐꓱ ꓒꓯꓼ ꓡꓰ ꓧꓳ ꓟꓽ ꓛ꓿ ꓥꓪ ꓠꓴ ꓑ ꓔꓲ ꓥ ꓑ ꓔꓲ ꓡꓰ ꓓꓻ ꓒ ꓔꓯ ꓣꓳ ꓠꓽ ꓢꓲ ꓠꓽ ꓔ꓿ ꓟꓲꓽ ꓕꓯꓽ ꓢꓲ ꓟꓳꓻ ꓖꓰ ꓢꓴ ꓔꓯ ꓢꓲ ꓠꓽ ꓔ꓿ ꓥꓳ ꓫꓵꓽ ꓥꓳ ꓖꓰ ꓓꓻ ꓢꓴ ꓔꓯ ꓢꓲ ꓠꓽ ꓔ꓿ ꓚꓲ ꓛꓬ ꓠꓲ ꓔꓲ ꓑ ꓔꓲ ꓡꓰ ꓕꓱ ꓔꓲ ꓡꓰ on the spot ꓟꓽ ꓥ꓾ jumping into the discussion. ꓫꓸ ꓪ ꓖꓪ ꓙꓱ ꓟ ꓐꓳ ꓟꓽ ꓛꓲ ꓛꓲ ꓔꓲ ꓡꓰ ꓕꓱ ꓐ ꓡꓳ ꓫꓵꓽ꓿ ꓕꓲ ꓫꓵꓽ ꓔꓯ ꓢꓲ ꓠꓽ ꓔ꓿ ꓑ ꓫꓬꓼ ꓔꓯ ꓫꓱꓸ ꓤ ꓗꓴꓸ ꓢꓴ ꓢꓲ ꓠꓽ ꓔ꓿ ꓑ ꓫꓬꓼ ꓔꓯ ꓖꓶ ꓐ ꓡ ꓢꓴ ꓢꓲ ꓠꓽ ꓔ꓿ ꓟꓽ ꓥ꓾ ꓖꓶ ꓐꓯ ꓟ ꓠꓬ ꓢꓯꓼ ꓪ ꓠꓲꓹ ꓟ ꓢꓯꓼ ꓒꓴ ꓫꓵ ꓶꓼ ꓮꓽ ꓙꓵ ꓖꓶ ꓐ ꓡ ꓢꓴ ꓔꓯ ꓢꓲ ꓠꓽ ꓗꓹ꓿ ꓖꓳ ꓟ ꓑꓶꓸ ꓓꓴ ꓮꓽ ꓐꓽ ꓟ ꓐꓴ ꓑ ꓔꓲ ꓠꓬ ꓮꓽ ꓬꓰ ꓟꓽ ꓙꓲ ꓔ꓿ ꓚꓵ ꓚꓵ ꓐꓯ ꓠꓬ ꓑ ꓔꓲ ꓠꓬ ꓮ ꓡꓲ ꓟ ꓑ ꓔꓲ ꓮꓽ ꓟ ꓑ ꓔꓲ ꓡꓰ ꓖꓳ ꓡꓱ ꓙꓳ ꓓ ꓬꓲ ꓣꓷꓽ ꓙꓲ ꓢꓲ ꓔ ꓟꓸ ꓑꓳ ꓓꓰ ꓟꓶ ꓠꓬ ꓖꓳ ꓡꓱ ꓙꓳ ꓓ ꓥꓳ꓿ ꓖꓳ ꓟ ꓑꓶꓸ ꓓꓴ ꓣꓳ ꓑ ꓔꓲ ꓗꓪ ꓚꓳ ꓥ ꓟꓲ ꓣꓳ ꓡꓲ ꓢꓴ ꓫꓵꓽ ꓐꓴ ꓔ ꓐꓬꓱ ꓒꓬꓽ ꓡꓰ ꓧꓳ ꓝꓲ ꓡꓯ꓿ ꓥꓪ ꓥ ꓟꓲ ꓔ ꓬꓲ ꓔ ꓢꓲ ꓡꓳ ꓠꓬꓲ ꓠꓬꓲ ꓬꓲ ꓑ ꓔꓲ ꓥꓳ꓿ ꓖꓳ ꓟ ꓑꓶꓸ ꓓꓴ ꓠꓲ ꓪꓽ ꓡꓯꓽ ꓘꓳ ꓕꓽ ꓢꓲ ꓠꓲ ꓗꓹ ꓛꓲ ꓡ ꓡ ꓢꓲ ꓡꓲ ꓡ ꓡ꓿ ꓖꓳ ꓟ ꓑꓶꓸ ꓓꓴ ꓠꓲ ꓘꓳ ꓜꓲ ꓞꓳ ꓡꓰ ꓪꓽ ꓡꓯꓽ ꓘꓳ ꓠ ꓡꓳ꓿ ꓑ ꓔꓲ ꓥ ꓟꓲ ꓪꓽ ꓡꓯꓽ ꓘꓳ ꓠ ꓡꓳ꓿ ꓟꓽ ꓥ꓿ ꓮ ꓟꓶ ꓟꓶ ꓐꓱ ꓓꓻ ꓒ ꓓꓻ ꓠꓱ ꓒ ꓜꓽ ꓘꓹ ꓒ ꓫꓱꓸ ꓤ ꓗꓴꓸ ꓒ ꓟꓽ ꓥ꓿ ꓪꓴꓸ ꓫꓵꓽ ꓔꓯ ꓣꓳ ꓠꓬ ꓛꓵꓽ ꓔꓴ ꓡꓯ ꓑ ꓫꓬꓼ ꓐꓴ ꓞꓳ ꓫꓵꓽ ꓞꓳ ꓙꓲꓽ ꓔꓯ ꓕꓽ ꓢꓲ ꓡꓲ ꓢꓴ ꓫꓵꓽ ꓔꓯ ꓓꓰꓽ ꓶꓻ ꓢꓲ ꓟꓽ ꓓ ꓟꓽ ꓥ꓿ ꓓꓻ ꓒ ꓔꓯ ꓗꓪ ꓬꓲ ꓚꓰ ꓗꓪ ꓬꓲꓻ ꓐ ꓡ ꓢꓲ ꓠꓲ ꓫꓵꓽ ꓮꓽ ꓙꓵ ꓔꓯ ꓣꓱꓽ ꓡꓱꓽ ꓡꓱˍ ꓐꓰ ꓠꓲꓹ ꓘꓳꓼ ꓐ ꓡ ꓢꓴ ꓔꓯ ꓢꓲ ꓪꓴꓽ ꓔ ꓥ꓿ ꓮ ꓐꓽ ꓟ ꓐꓴ ꓔꓯ ꓕꓱ ꓡꓱ ꓕꓲ ꓘꓶꓽ ꓢꓯꓼ ꓖꓶ ꓠꓲꓹ ꓫꓵ ꓥ꓿ ꓢ ꓘꓶꓽ ꓕꓲ ꓘꓶꓽ ꓠꓬ ꓪꓴꓽ ꓕ ꓶꓻ ꓬꓲꓼ ꓔ ꓥ꓿ ꓶꓻ ꓡꓯꓼ ꓢꓲ ꓠꓽ ꓣꓳ ꓐꓯ ꓟꓽ ꓛꓵ ꓪ ꓟꓽ ꓥ꓿ ꓶꓻ ꓡꓯꓼ ꓠꓽ ꓮꓽ ꓘꓶꓸ ꓬꓰ ꓗꓴꓸ ꓑꓷꓽ ꓬꓲ ꓥꓶ ꓣꓳ ꓮꓽ ꓘꓶꓸ ꓚꓳ ꓗꓴꓸ ꓑꓳꓽ ꓥ ꓟꓲ ꓣꓳ ꓮꓽ ꓘꓶꓸ ꓓꓴꓽ ꓗꓴꓸ ꓟꓽ ꓥ꓿ ꓣꓱꓽ ꓥ ꓟꓲ ꓣꓳ ꓬꓰ ꓗꓴꓸ ꓧꓪꓽ ꓥ ꓟꓲ ꓣꓳ ꓖꓼ ꓗꓴꓸ ꓖꓳ ꓡꓱ ꓥ ꓟꓲ The natural resources are limited, but creative is ultimate ꓡꓰ ꓐꓯ ꓧꓪꓽ ꓩꓴ ꓥꓪ ꓙꓳ꓿ ꓕꓲ ꓟ ꓠꓽ ꓮꓸ ꓫꓵ ꓐꓯ ꓔ ꓐ ꓪ ꓬꓲ ꓟꓲ ꓪꓴ-ꓢ ꓠꓲ ꓚꓰꓼ ꓔ ꓟ ꓠꓽ ꓖꓴ ꓡ ꓗꓴ ꓥ ꓙꓳ꓿ ꓖꓴ ꓡꓲ ꓡ ꓐꓯ ꓥ ꓟꓲ ꓚꓬꓴ ꓢꓲ ꓕꓲ ꓕꓱ ꓟꓳꓸ ꓠꓽ ꓟꓶꓽ ꓡꓰ ꓖꓴ ꓟꓽ ꓓ꓿ ꓮ ꓠꓹ ꓔ ꓥꓳ ꓕꓱ ꓡꓱ ꓐꓱ ꓫꓵ꓿ ꓮ ꓠꓹ ꓔ ꓕꓱ ꓡꓱ ꓐꓱ ꓫꓵ꓿ ꓠꓴ ꓔꓲ ꓫꓵꓽ ꓬꓲ ꓗꓳꓸ ꓖꓳ ꓫꓵꓽ ꓬꓲ ꓗꓳꓸ ꓶꓻ ꓡꓯꓼ ꓬꓲ ꓗꓳꓸ ꓖꓳ ꓟ ꓠꓽ ꓪꓴꓽ ꓡꓰ ꓖꓴ ꓮ ꓟꓶ ꓔꓯ ꓥꓳ ꓐꓯ ꓐꓬꓱ ꓦꓲ ꓡꓰ ꓬꓲ ꓡꓳ ꓟꓽ ꓥ ꓕꓱ ꓮ-ꓡꓲ-ꓐ-ꓐ ꓠꓲ ꓟꓽ ꓥ ꓙꓬ ꓟ ꓠꓲ ꓡꓰ ꓐꓯꓳ꓿ ꓟꓽ ꓒꓬꓱꓼ ꓡ ꓟ ꓕꓽ ꓐꓯ ꓕꓱ ꓡꓰ ꓐꓯˍ꓿ ꓟꓽ ꓒꓬꓱꓼ ꓡ ꓐꓯ ꓢꓲ ꓠꓲ ꓠꓲꓹ ꓟ ꓣꓳ ꓠꓬꓹ ꓕꓽ ꓬꓲ ꓡꓲ ꓙꓽ ꓛꓲ ꓤ ꓔꓯ ꓟꓽ ꓥ꓿ ꓖꓳ ꓡꓱ ꓡ ꓐꓯ ꓥ ꓟꓲ ꓙꓳ ꓦꓲ ꓡꓲ ꓫꓬꓼ ꓡ ꓗꓳ ꓮ ꓓꓲ ꓢꓲ ꓠꓲ ꓥ ꓟꓲ ꓮꓸ ꓔꓳꓸ ꓕꓱ ꓡꓰ ꓡꓯꓼ ꓡ ꓠ ꓫꓬꓹ ꓗꓷ ꓪ ꓟꓽ ꓥ꓿ ꓐꓬꓱ ꓦꓲ ꓡꓲ ꓧꓳ ꓦꓲ ꓟ ꓧꓳ ꓕꓱ ꓟ ꓖꓳ ꓠꓬꓲ ꓪꓴꓽ ꓠꓴ ꓟ ꓠꓴ ꓟꓲ ꓟꓳꓼ ꓗꓪ ꓢ ꓢ ꓟꓶ ꓑꓯ ꓟꓽ ꓥ꓿ ꓔꓲ ꓫꓵꓽ ꓗꓪ ꓕꓱ ꓡꓰ ꓐꓬꓱ ꓦꓲ ꓗꓪ ꓛꓲ ꓫꓬꓹ ꓢꓲ ꓞꓳ ꓤ ꓡꓰ ꓢ ꓦ ꓣꓳ ꓕꓲ ꓥꓪ ꓡꓲ ꓦ ꓣꓳ ꓕꓱ ꓡꓰ ꓜꓶꓽ ꓢꓲ ꓠꓲ ꓖꓲ ꓠ ꓗꓪ ꓛꓲ ꓮ ꓟꓶ ꓧꓪ ꓣꓳ ꓚꓬꓴ ꓕ-ꓣ-ꓢꓲ-ꓑꓳ-ꓔꓲ-ꓫꓵ ꓐꓯˍ ꓟ ꓠꓽ ꓬꓲ ꓕꓲ ꓙꓵꓹ ꓗꓪ ꓡꓰ 700 ꓗꓲ ꓡꓳ ꓖꓬꓱ ꓫꓵꓽ ꓕꓱ ꓡꓱ ꓓꓯ-ꓟ ꓗꓪ ꓠꓽ ꓫꓬꓹ ꓠꓬꓲ ꓟꓽ ꓥ꓿ ꓮ ꓟꓶ ꓢꓲ-ꓗꓷ-ꓓꓲ-ꓠꓲ-ꓪꓲ-ꓬ ꓐꓯ ꓗꓪ ꓠꓳ-ꓪꓰ꓾ ꓓꓯ-ꓟ ꓕꓲ ꓫꓵꓽ ꓗꓪ ꓠꓽ ꓕꓱ ꓡꓱ ꓩꓴ ꓠꓬꓲ꓿ ꓖꓳ ꓟ ꓥ ꓟꓲ ꓖꓳ ꓡ ꓟ ꓑꓶꓸ ꓓꓴ ꓠꓲ ꓣꓳ ꓥ ꓟꓲ ꓕꓲ ꓕꓱ ꓡꓯ ꓟꓽ ꓥ꓿ ꓖꓴ ꓡꓰ ꓟ ꓔꓯ ꓓꓰꓽ ꓮꓽ ꓘꓶꓸ ꓔ ꓦ ꓡꓱ ꓐꓳ ꓡꓯ ꓧꓪ ꓠꓽ ꓧꓪ ꓠꓯ꓿ ꓖꓳ ꓡꓱ ꓡ ꓐꓯ ꓥ ꓟꓲ ꓣꓳ ꓮ ꓕꓯ ꓟ ꓕꓯ income generating ꓐꓯˍ ꓟ sustainable development ꓐꓯˍ ꓟ ꓟꓽ ꓖꓴ ꓡꓰ ꓟ ꓧꓪꓸ ꓡꓰ ꓟ ꓛꓱꓼ ꓡꓰ ꓟ ꓪꓴꓸ ꓟ ꓐꓯ ꓟꓲ ꓢꓲ ꓔꓲ ꓫꓵꓽ ꓠꓬ ꓪꓴꓸ ꓕꓯ ꓥꓳ꓿ ꓪꓴꓸ ꓕꓯ ꓠꓽ ꓮꓽ ꓜꓳꓸ ꓬꓯꓼ ꓚ ꓟꓽ ꓖꓴ ꓡꓰ ꓟ ꓒꓴꓽ ꓖꓶ ꓙꓳ꓿ ꓖꓳ ꓟ ꓑꓶꓸ ꓓꓴ ꓣꓳ ꓠꓽ ꓪꓴꓸ ꓕꓯ ꓬꓲ ꓪꓽ ꓡꓰ ꓕꓯ ꓠꓽ ꓔꓲ ꓦ ꓪꓽ ꓒꓴꓽ ꓔꓲ ꓦ ꓙꓳ꓿ ꓖꓳ ꓟ ꓑꓶꓸ ꓓꓴ ꓠꓲ ꓥꓪ ꓚꓲ ꓛꓬ ꓥ ꓟꓲ ꓐ ꓡ ꓗꓪ ꓛꓲ ꓪꓴꓸ ꓕꓯ ꓕꓽ ꓠꓽ ꓗꓪ ꓣꓳ ꓕꓱ ꓡꓱ ꓡ ꓪ ꓗ ꓮ ꓘꓴ ꓪꓴꓸ ꓤꓲ ꓔꓲ ꓔꓳ ꓥ ꓠꓬ ꓑꓲ ꓓꓴ ꓬꓰ ꓔꓲ ꓫꓵꓽ ꓗꓪ ꓥ ꓟꓲ ꓕꓱ ꓡꓱ ꓢꓯꓼ ꓖꓶ ꓔꓬ ꓥꓳ ꓟꓽ ꓥ꓿ ꓟꓬ ꓟ ꓠꓯ ꓥ ꓬꓰ ꓔ ꓒꓴ ꓗꓪ ꓥ ꓟꓲ ꓮ ꓟꓶ ꓣꓳ ꓲ-ꓕ-ꓑꓳ ꓐꓯˍ ꓟ ꓠꓯ ꓥ ꓓ ꓗ ꓬꓰ ꓟꓴꓽ ꓗꓴꓸ ꓓꓴ ꓓꓴ ꓗꓪ ꓖꓰ ꓢꓲ ꓠꓲ ꓟꓴꓽ ꓗꓴꓸ ꓓꓴ ꓓꓴ ꓪꓽ ꓒꓴꓽ ꓜꓽ ꓣꓳ ꓫꓵꓽ ꓔꓯ ꓥꓳ ꓐꓯ ꓕꓯ ꓮ-ꓟꓷ-ꓣꓲ-ꓗ USA ꓗꓪ ꓖꓰ ꓕꓯ US ꓪꓽ ꓒꓴꓽ ꓓꓳ ꓡ ꓟꓽ ꓥ꓿ ꓥꓪ ꓔꓴ ꓛꓳꓽ ꓔꓴ ꓜꓽ ꓣꓳ ꓫꓵꓽ ꓦ ꓒꓴ ꓔꓬ ꓔꓯ ꓥꓳ ꓐꓯ ꓮꓴ-ꓢꓴ-ꓣꓷ-ꓡꓲ-ꓬ ꓛꓬꓲ-ꓠ ꓕꓱ ꓡꓱ ꓖꓰ ꓕꓯ ꓪꓴꓸ ꓡꓰ ꓗꓪ ꓖꓰ ꓢꓲ ꓪꓴꓸ ꓪꓽ ꓒꓴꓽ ꓜꓽ ꓣꓳ ꓫꓵꓽ ꓟꓴ ꓕꓲ ꓗꓪ ꓟ ꓑꓲ ꓓꓴ ꓬꓰ ꓕꓱ ꓡꓱ ꓡꓲ ꓙꓳ ꓟꓽ ꓥ꓿ ꓖꓳ ꓕꓯ CID ꓐꓲ ꓫꓵꓽ ꓮ ꓕꓴ ꓢꓳ ꓤ ꓬꓰ ꓐꓲ ꓫꓵꓽ ꓕꓱ ꓡꓱ ꓖꓶ ꓙꓳ ꓮ ꓟꓶ ꓕꓲ ꓞꓳ ꓤ ꓢꓲ ꓬꓲ ꓟꓶ ꓬꓲ ꓬꓲ ꓢꓲ ꓬꓲ ꓧꓪ ꓬꓲ ꓪꓴꓸ ꓛꓲ ꓕꓲ ꓟ DNA ꓐꓯ ꓫꓵ ꓕꓲ ꓫꓵ ꓔꓯ ꓚꓬꓹ ꓠꓬꓲ ꓟ ꓢꓲ ꓮ ꓕꓴ ꓢꓳ ꓤ ꓬꓲ ꓮ ꓘꓶ ꓓ ꓐ ꓪꓽ ꓒꓴ ꓡꓰ ꓟꓴ ꓕꓱ ꓡꓱ ꓫꓵ ꓙꓳ ꓟꓽ ꓥ꓿ ꓪꓴꓸ ꓕꓽ ꓠꓬ ꓣꓳ ꓔꓯ ꓥꓳ ꓐꓯ SB ꓐꓲ ꓫꓵ special branch ꓪꓴꓸ ꓟ ꓠꓽ ꓮ ꓡꓲ ꓣꓳ ꓕꓲ ꓘꓪ ꓡꓰ ꓠꓬ ꓖꓳ ꓫꓵ ꓗꓪ ꓥ ꓟꓲ ꓙꓳ꓿ ꓪꓴꓸ ꓕꓽ ꓠꓬ ꓮ ꓟꓶ ꓣꓳ ꓫꓵ ꓣꓳ ꓐꓴ ꓥ ꓟꓲ ꓪꓴꓸ ꓫꓵ ꓗꓪ ꓥ ꓟꓲ ꓗꓷ ꓪ ꓡꓰ ꓪꓴꓸ ꓕꓽ ꓠꓯ ꓕꓯ ꓬꓰ ꓟꓽ ꓥ ꓮ ꓕꓴ ꓟꓳ ꓬꓰ ꓕꓱ ꓡꓱ ꓐꓰ ꓫꓵꓽ ꓖꓶ ꓙꓳ ꓟ ꓐꓴ ꓥꓪ ꓚꓲ ꓛꓬ ꓥ ꓟꓲ ꓑꓲ ꓓꓴ ꓬꓰ ꓜꓽ ꓥ ꓟ ꓐꓴ ꓓꓴ ꓠꓲ ꓑꓲ ꓓꓴ ꓬꓰ ꓔꓯ ꓠꓯꓼ ꓮꓽ ꓘꓶꓸ ꓕꓱ ꓡꓰ ꓠꓲꓹ ꓠꓴ ꓢꓲ ꓮꓽ ꓟꓯꓹ ꓪ ꓣꓳ ꓥ ꓟꓲ ꓕꓱ ꓡꓰ ꓫꓵꓽ ꓦꓲ ꓘꓳꓼ ꓬꓲ ꓘꓴꓽ ꓗꓪ ꓠꓬ ꓮꓽ ꓡ ꓠꓬꓲ ꓦ ꓣꓳ ꓛꓲ ꓕꓱ ꓡꓰ ꓗꓷ ꓪ ꓡꓰ ꓪ꓿ ꓣꓳ ꓮꓽ ꓐꓽ ꓟ ꓪꓴꓸ ꓥ ꓟꓲ ꓡꓯꓼ ꓫꓵ ꓗꓷ ꓟꓴ ꓢꓲ ꓕꓽ ꓠꓬ ꓥꓪ ꓔꓯ ꓥ ꓟꓲ ꓙ ꓡꓯ ꓔ ꓛꓲ ꓥ ꓟꓲ ꓣꓳ ꓬꓰ ꓕꓽ ꓠꓸ ꓗꓪ ꓥ ꓟꓲ ꓖꓰ ꓢꓲ ꓠꓲ ꓬꓰ ꓪꓴꓽ ꓬꓰ ꓟꓴ ꓢꓴ ꓥ ꓐꓯ ꓠꓲ ꓕꓱ ꓡꓰ ꓐꓯ ꓮꓸ ꓟꓲ ꓤ ꓪꓴꓸ ꓔꓯ ꓠꓬ ꓮ ꓟꓶ ꓕꓯ ꓬꓲ ꓮꓸ ꓑꓲꓸ ꓬꓲ ꓕꓽ ꓠꓯ ꓟꓽ ꓘꓳ ꓣꓳ ꓡ ꓳ ꓟꓶ ꓥ꓿ ꓡꓲ ꓥꓪ ꓗꓳ ꓕꓯ ꓕꓲ ꓧꓶꓸ ꓕꓲ ꓧꓶꓸ ꓘꓴ ꓡ ꓓꓴ ꓥꓳ꓿ ꓖꓳ ꓟ ꓑꓶꓸ ꓓꓴ ꓠꓬ ꓮ ꓟꓶ ꓘꓴꓻ ꓢꓲ ꓕꓲ ꓑ ꓟ ꓣꓳ ꓞꓹ ꓞꓹ ꓩꓴ ꓡꓯ꓿ ꓳ ꓟ ꓠꓬ ꓮꓸ ꓫꓵ ꓪꓴꓸ ꓕꓯ ꓬꓰ ꓡꓰ ꓬꓰ ꓔ ꓞꓲ ꓟ ꓧꓪ ꓕꓽ ꓠꓬ ꓮꓽ ꓘꓶꓸ ꓟꓴ ꓕꓲ ꓗꓪ ꓓꓯ ꓓꓽ ꓥꓳ ꓟꓶ ꓥ꓿ ꓮ ꓕꓽ ꓠꓬ ꓞꓲ ꓔ ꓟ ꓧꓪ ꓡ ꓐꓯ ꓥ ꓟꓲ ꓗꓳ ꓓꓱ ꓟꓴ ꓢꓴ ꓟꓶ ꓥ꓿ ꓥꓪ ꓑꓯ ꓢ ꓡꓯꓸ ꓟ ꓡꓲ ꓡꓯꓸ ꓟ ꓥꓪ ꓛꓳꓽ ꓡꓯꓸ ꓟ ꓪꓴꓸ ꓡꓰ ꓙꓳ ꓢꓴ ꓠꓬ ꓪꓴꓸ ꓡꓰ ꓓꓴꓽ ꓬꓲ ꓓꓴ ꓬꓰ ꓡꓯ ꓗꓳ ꓔ ꓳ ꓦ ꓞꓲ ꓔ ꓞꓰꓻ ꓬꓰ ꓥ ꓟꓲ ꓕꓱ ꓡꓰ ꓓꓴꓽ ꓓ ꓥ ꓐꓯˍ ꓟ ꓬꓲ ꓙꓶꓻ ꓠꓲ ꓬꓲ ꓙꓶꓻ ꓙꓳˍ ꓡ ꓛꓳꓽ ꓔ ꓫꓵꓽ ꓔ ꓥ ꓟꓲ ꓕꓱ ꓗꓪ ꓠꓯ ꓕꓯ ꓪꓴꓸ ꓫꓵꓽ ꓗꓪ ꓥ ꓟꓲ ꓕꓱ ꓡꓱ ꓬꓰ ꓓꓻ ꓥ ꓟꓶ ꓥ꓿ ꓖꓳ ꓟ ꓑꓶꓸ ꓓꓴ ꓠꓲ ꓔꓯ ꓥꓳ ꓐꓯ ꓕꓽ ꓗꓳ ꓓꓱ ꓟꓴ ꓢꓴ ꓠꓬ ꓔ ꓞꓲ ꓟ ꓟꓽ ꓧꓪ ꓦ ꓥ ꓟꓲ ꓔꓯ ꓥꓳ ꓐꓯ ꓕꓽ ꓟꓳꓻ ꓓꓳ ꓑꓲ ꓗꓯ ꓕꓱ ꓡꓱ ꓫꓵꓽ ꓖꓶ ꓙꓳˍ ꓟꓶ ꓥ꓿ ꓮ ꓕꓽ ꓠꓬ ꓣꓳ ꓮꓽ ꓘꓴ ꓪꓴꓸ ꓤꓲ ꓗꓪ ꓥ ꓟꓲ ꓓꓴꓽ ꓡꓯ꓿ ꓪꓴ-ꓢ ꓟꓲꓽ ꓔꓯ ꓥ ꓟꓲ ꓜꓲ ꓢꓯꓼ ꓕꓴ ꓪ ꓡꓰ ꓗꓴꓷꓼ ꓟꓲꓽ ꓔꓯ ꓥ ꓟꓲ ꓜꓲ ꓢꓯꓼ ꓕꓴ ꓡꓯ꓿ ꓢꓲ ꓒꓽ ꓬꓰ-ꓢꓴ ꓠꓲ ꓡꓰ ꓐꓯˍ ꓡꓳ꓿ ꓢꓲ ꓢ ꓔꓯ ꓙꓳˍ ꓟ ꓠꓬ ꓢꓲ ꓢ ꓔꓯ ꓗꓳꓸ ꓙꓲꓽ ꓙꓳˍ ꓢꓲ ꓢ ꓔꓯ ꓡꓲ ꓖꓶ ꓕꓱ ꓡꓱ ꓐꓯˍ ꓬꓲ ꓫꓴ ꓟ ꓡꓰ ꓟꓶ ꓥ꓿ ꓪꓴ-ꓢ ꓔꓯ ꓙꓳˍ ꓟ ꓠꓬ ꓪꓴ-ꓢ ꓔꓯ ꓡꓲ ꓖꓶ ꓕꓱ ꓡꓱ ꓐꓯˍ꓿ ꓖꓳ ꓟ ꓑꓶꓸ ꓓꓴ ꓣꓳ ꓚꓲ ꓛꓬ ꓕꓲ ꓦꓲ ꓗꓪ ꓣꓳ ꓡꓲ ꓢꓴ ꓦꓲ ꓪꓴꓸ ꓠꓽ ꓮ ꓡ ꓣꓳ ꓟꓬ ꓟ ꓗꓴꓷꓼ ꓗꓪ ꓐꓯ ꓕꓽ ꓠꓽ ꓮ ꓡ ꓕꓲ ꓢꓯꓹ ꓦꓲ ꓗꓹ ꓔꓯ ꓙꓳˍ ꓟꓶ ꓥ꓿ ꓔꓯ ꓥꓳ ꓐꓯ ꓕꓽ ꓣꓳ ꓠꓽ ꓕꓲ ꓢꓯꓹ ꓣꓳ ꓕꓲ ꓦꓲ ꓙꓳ ꓕꓲ ꓣꓳ ꓮ ꓪꓴꓸ ꓕꓯ ꓣꓳ ꓐꓯ ꓦ ꓖꓽ ꓥꓳ꓿ ꓔꓲ ꓔꓳꓹ ꓬꓰ ꓬꓯꓼ ꓗꓪ ꓮ ꓟꓶ ꓔꓲ ꓔꓳꓹ ꓗꓪ ꓥ ꓟꓲ ꓫꓵꓽ ꓣꓳ ꓦꓲ ꓣꓳ ꓗꓷ ꓪ ꓡꓰꓳ ꓟꓶ ꓥ꓿ ꓡ ꓪ ꓗꓪ ꓥ ꓟꓲ 40 ꓣꓳ 50 ꓣꓳ ꓚꓲ ꓕꓱ ꓡꓱ ꓗꓷ ꓦ ꓪꓴꓸ ꓫꓵꓽ ꓥꓳ ꓟꓶ ꓥ꓿ ꓖꓳ ꓟ ꓑꓶꓸ ꓓꓴ ꓠꓲ ꓮ ꓟꓶ ꓣꓳ ꓡꓰ ꓬꓲ ꓢꓯꓹ ꓣꓳ ꓕꓲ ꓦꓬ ꓙꓳ ꓕꓲ ꓣꓳ ꓕꓲ ꓟ ꓠꓽ ꓮ ꓠꓯꓹ ꓢꓳ ꓐꓯˍ ꓟ ꓣꓳ ꓓꓰ ꓡꓰˍ ꓟ ꓕꓲ ꓣꓳ ꓠꓽ ꓬꓰ ꓡꓯ ꓕꓱ ꓡꓱ ꓪꓴꓸ ꓠꓲꓹ ꓫꓵ ꓥ꓿ ꓣꓳ ꓣꓳ ꓟ ꓡꓲ ꓢꓴ ꓤ ꓐꓴ ꓠꓬ ꓟꓴꓽ ꓘꓶꓽ ꓟꓴꓽ ꓡꓯꓼ ꓙꓳ ꓠꓬꓲˍ ꓟ ꓮ ꓟꓶ ꓡꓳ ꓒꓱ ꓗꓪ ꓚꓲ ꓡ ꓢꓴ ꓮ ꓐꓽ ꓮ ꓣꓲ ꓬ ꓗꓪ ꓚꓲ ꓡ ꓢꓴ ꓥ ꓟꓲ ꓠꓬꓲˍ ꓡꓳ꓿ ꓖꓳ ꓓꓴ ꓠꓽ ꓪꓴꓸ ꓡꓰ ꓬꓰ ꓪ ꓡꓰꓳ꓿ ꓪꓴꓸ ꓡꓰ ꓖꓶ ꓟꓴ ꓗꓪ ꓟꓴꓽ ꓘꓶꓽ ꓟꓴꓽ ꓡꓯꓼ ꓗꓪ ꓥ ꓠꓬ ꓪꓽ ꓚꓲ ꓪꓽ ꓐꓽ ꓗꓪ ꓔꓬ ꓢꓴ ꓥ ꓟꓲ ꓣꓳ ꓤ ꓠꓴ ꓪꓴꓸ ꓓꓻ ꓢꓴ ꓔꓯ ꓠꓽ ꓕꓱ ꓡꓱ ꓡꓳ ꓒꓱ ꓗꓪ ꓮ ꓐꓽ ꓠꓯ ꓣꓲ ꓬ ꓗꓪ ꓧꓶꓽ ꓧꓶꓽ ꓫꓱꓸ ꓡ ꓝꓲ ꓢꓲ ꓠꓲ ꓢꓯꓼ ꓕꓴ ꓡꓯ꓿ ꓮ ꓟꓶ ꓖꓳ ꓡꓱ ꓖꓳ ꓕꓴ ꓛꓳ ꓐꓽ ꓓ ꓐ ꓬꓰ ꓢꓴ ꓖꓳ ꓕꓴ ꓥ ꓐꓽ ꓓ ꓐ ꓬꓰ ꓢꓴ ꓮ ꓘꓶꓸ ꓓꓻ ꓢꓴ ꓣꓳ ꓕꓲ ꓦꓲ ꓘꓪ ꓙꓳ ꓕꓲ ꓣꓳ ꓠꓬꓲ ꓪꓴꓸ ꓠꓽ ꓠꓬꓲ ꓪꓴꓸ ꓫꓵꓽ ꓥꓳ꓿ ꓖꓳ ꓡꓱ ꓡ ꓐꓯ ꓥ ꓟꓲ ꓮ ꓛꓲ ꓠꓲ ꓮ ꓬꓹ ꓕꓱ ꓡꓱ ꓣꓳ ꓔꓯ ꓕꓳ ꓑ ꓟꓴ ꓥ ꓕꓱ ꓡꓱ ꓔꓳꓹ ꓙ ꓢꓴ ꓥ ꓟꓲ ꓟꓽ ꓠꓬꓲˍ ꓟ ꓑꓶꓸ ꓓꓴ ꓠꓲ ꓮ ꓘꓶꓸ ꓓꓻ ꓒ ꓥꓳ ꓒ ꓥꓳ ꓟ ꓛꓱꓼ ꓡ ꓢꓴ ꓔꓶ ꓡꓰ ꓣꓳ ꓠꓽ ꓕꓱ ꓡꓱ ꓟꓽ ꓓ ꓬꓰˍ ꓥ ꓐꓯˍ ꓟ ꓑꓶꓸ ꓓꓴ ꓠꓲ ꓪꓴꓸ ꓕꓯ ꓥ ꓟꓲ ꓪꓴ-ꓢ ꓟꓲꓽ ꓥ ꓟꓲ ꓬꓲ ꓜꓲꓼ ꓬꓰ ꓡꓯ ꓐꓰ ꓠꓲ ꓕꓱ ꓡꓱ ꓪꓴꓸ ꓠꓲꓹ ꓫꓸ ꓥ ꓶꓻ ꓡꓯꓼ ꓚꓱꓹ ꓔꓯ ꓠꓽ ꓬꓲ ꓪꓽ ꓮ ꓡꓲ ꓟ ꓮ ꓡꓲ ꓮ ꓟ ꓮ ꓡꓲ ꓐ ꓡ ꓮ ꓡꓲ ꓮ ꓟꓶ ꓣꓳ ꓮ ꓔꓲ ꓡꓰ ꓪ ꓢꓯꓸ ꓗꓸ ꓗꓪ ꓶꓻ ꓡꓯꓼ ꓬꓰ ꓐ ꓡ ꓢꓴ ꓣꓳ ꓡꓲ ꓢꓴ ꓫꓵꓽ ꓐꓴ ꓥ ꓟꓲ ꓠꓬꓲˍ ꓡꓳ꓿ ꓖꓳ ꓟ ꓮꓽ ꓘꓶꓸ ꓢꓯꓼ ꓖꓶˍ ꓥꓳ ꓟ ꓥ꓿ ꓮ ꓟꓶ ꓣꓳ ꓐꓬꓱ ꓦꓲ ꓠꓽ ꓔꓶꓸ ꓗꓪ ꓥ ꓟꓲ ꓔꓯ ꓥꓳ ꓐꓯ ꓕꓯ ꓮ ꓟꓶ ꓕꓯ ꓗꓴꓷꓼ ꓗꓪ ꓛꓲ ꓖꓰ ꓢꓲ ꓠꓲ ꓮ ꓟꓶ ꓣꓳ ꓲ-ꓠ-ꓪꓯ-ꓢꓲ-ꓟꓯ ꓬꓲ ꓠꓲ ꓟꓬꓱꓽ ꓠꓽ ꓬꓰ ꓢꓴ ꓥ ꓟꓲ ꓙꓳˍ ꓡꓳ꓿ ꓕꓱ ꓟ ꓔꓯ ꓥ ꓟꓲ ꓮꓽ ꓘꓶꓸ ꓢꓯꓼ ꓖꓶˍ ꓡꓳ꓿ ꓖꓳ ꓟ ꓑꓶꓸ ꓓꓴ ꓠꓲ ꓶꓻ ꓡꓯꓼ ꓬꓰ ꓢꓴ ꓥ ꓟꓲ ꓣꓳ ꓔꓶ ꓜꓽ ꓔꓶ ꓓꓳ ꓢꓴ ꓥ ꓟꓲ ꓮ ꓟꓶ ꓠꓬ ꓕꓱ ꓬꓰ ꓓꓰ ꓪꓴꓸ ꓓꓴ ꓮ ꓐꓬꓱ ꓡꓯꓸ ꓗ ꓡꓰ ꓥ ꓟ ꓑꓶꓸ ꓓꓴ ꓠꓲ ꓮ ꓟꓶ ꓦ ꓜꓯꓼ ꓝꓲ ꓗꓪ ꓟꓽ ꓜꓯꓼ ꓡ ꓮꓸ ꓙꓵ ꓙꓵꓽ ꓝꓲ ꓗꓪ ꓮꓽ ꓘꓶꓸ ꓙꓯꓼ ꓡ ꓟ ꓑꓶꓸ ꓓꓴ ꓣꓳ ꓠꓽ prepare for the worst ꓮꓽ ꓢꓳꓸ ꓢꓳꓸ ꓥ ꓔꓯ ꓣꓳ ꓠꓽ ꓑꓲ ꓢꓲ ꓦ ꓠ ꓔ ꓙꓬ ꓖꓶ ꓦ ꓠ ꓔ ꓮꓽ ꓘꓶꓸ ꓣꓱꓽ ꓚꓵ ꓟ ꓣꓳ ꓙꓬ ꓖꓶ ꓡꓯ꓿ ꓮ ꓟꓶ ꓠꓻ ꓓꓴ ꓥ ꓟꓯ ꓕꓲ ꓣꓳ H1N1 ꓟ ꓥ H3N1 ꓟ ꓥ H5N1 ꓚꓬ ꓠꓬ ꓔꓳ ꓗꓴꓷ ꓩꓴ ꓡꓴ ꓐꓯˍ ꓟ ꓕꓱ ꓡꓱ ꓥ ꓟꓲ ꓗ ꓡ ꓠꓬꓲ ꓕꓲ ꓢ ꓫꓵꓽ ꓟ ꓡꓰ ꓔ ꓧꓳꓽ ꓙꓽ ꓙꓳ꓿ ꓪꓴꓸ ꓕꓽ ꓠꓽ ꓠꓬꓲ ꓞꓲꓼ ꓫꓬꓹ ꓟꓽ ꓓꓳ ꓙꓳ ꓕꓱ ꓡꓱ ꓐꓯˍ ꓕꓲ ꓪꓰ-ꓣꓷ-ꓢ ꓟ ꓐꓶꓽ ꓓꓰ ꓟ ꓪꓴꓸ ꓕꓽ ꓠꓬꓲ ꓔ ꓬꓲ ꓕꓽ ꓠꓽ ꓣꓳ ꓠꓽ ꓫꓵꓻ ꓡ ꓥꓳ ꓠꓲ ꓪꓴꓸ ꓕꓽ ꓟ ꓑꓶꓸ ꓓꓴ ꓠꓲ ꓣꓳ ꓟꓲ ꓕꓲ ꓮ ꓠꓲ ꓬꓰ ꓗꓪ ꓛꓲ ꓐꓯˍ ꓣꓳ ꓡꓳ ꓟꓴ ꓗꓪ ꓕꓲ H5N1 ꓕꓱ ꓡꓱ ꓬꓰ ꓓꓰ ꓔꓳ ꓗꓴꓷ ꓔꓱꓹ ꓡꓳ ꓔꓳ ꓗꓴꓷ ꓥ ꓠꓬ ꓚꓬ ꓥ ꓔꓳ ꓗꓴꓷ ꓪꓯꓼ ꓔꓳ ꓗꓴꓷ ꓢꓰꓽ ꓔꓳ ꓗꓴꓷ ꓟ ꓥ ꓟꓬꓱ ꓔꓳ ꓗꓴꓷ ꓕꓱ ꓡꓱ ꓗ ꓡꓰ ꓟ ꓑꓶꓸ ꓓꓴ ꓠꓲ ꓣꓳ ꓕꓱ ꓟ ꓮꓽ ꓘꓶꓸ ꓜꓽ ꓟꓳ ꓓꓴ ꓬꓰ ꓡꓯ꓿ ꓪꓴꓸ ꓟ ꓠꓽ ꓮ ꓡꓲ ꓜꓽ ꓟꓳ ꓠ ꓗꓹ ꓐꓯ ꓕꓯ ꓡꓱꓻ ꓡꓱ ꓮꓽ ꓠꓬꓹ ꓠꓯ ꓔ ꓞꓹ ꓚꓵꓸ ꓓꓳ ꓕꓽ ꓧꓶꓽ ꓧꓶ ꓓꓻ ꓢ ꓠꓲ ꓣꓳ ꓕꓱ ꓡꓱ ꓓꓻ ꓢ ꓒꓬꓱꓼ ꓬꓰ ꓟꓽ ꓙꓳ ꓕꓽ ꓠꓬ ꓞꓹ ꓛꓲ ꓞꓹ ꓐꓳ ꓫꓳꓹ ꓢꓲ ꓠꓲ ꓓꓳ ꓠ ꓗꓹ ꓮꓸ ꓙꓬ ꓟꓽ ꓙꓬ ꓓꓳ ꓠ ꓗꓹ ꓣꓳ ꓔꓯ ꓞꓹ ꓚꓵꓸ ꓓꓳ ꓬꓰ ꓟ ꓔꓯ ꓣꓲ ꓩꓲ ꓔꓯ ꓒ ꓐꓲ ꓡꓲ ꓝꓲ ꓠꓽ ꓔ ꓮꓲ ꓟꓶ ꓒ ꓐꓳ ꓮꓲ ꓟꓶ ꓠ ꓗꓹ ꓞꓹ ꓠꓲ ꓢ ꓘꓴ ꓔꓲ ꓙꓲ ꓟ ꓠꓯ ꓠꓯ ꓓꓽ ꓙꓲ ꓓꓽ ꓓꓽ ꓟꓽ ꓟꓶ ꓪ ꓠꓯ ꓠꓯ ꓖꓶ ꓬꓲ ꓟꓶ ꓪ ꓡꓰ ꓝꓲ ꓟꓲꓽ ꓥ ꓟꓲ ꓬꓰ ꓠ ꓔ ꓥꓳ꓿ ꓔꓲ ꓝꓲ ꓟ ꓟꓲꓽ ꓟ ꓮꓽ ꓘꓶꓸ ꓩꓴ ꓩꓴ ꓔꓽ ꓬꓰ ꓪ ꓡꓰ ꓝꓲ ꓮ ꓔꓯ ꓬꓰ ꓮ ꓔꓯ ꓠꓽ ꓕꓱ ꓡꓱ ꓟ ꓬꓰ ꓓꓽ ꓢꓲ ꓠꓲ ꓣꓳ ꓠꓬ ꓜꓽ ꓪ ꓓꓳ ꓪ ꓥ ꓟ ꓥ ꓜꓶꓻ ꓫꓵ ꓟꓬ ꓫꓵ ꓥ ꓕꓱ ꓡꓱ ꓠꓸ ꓡ ꓕꓽ ꓣꓳ ꓔꓱꓹ ꓣꓳ ꓫꓬꓹ ꓟꓽ ꓥ ꓠꓬ ꓞꓲ ꓧꓶꓽ ꓧꓶꓽ ꓕꓴ ꓬꓲ ꓐꓯ ꓓꓴ ꓟ ꓐꓽ ꓟ ꓪꓴꓸ ꓔꓯ ꓕꓱ ꓡꓱ ꓢꓯꓼ ꓖꓶ ꓠꓲꓹ ꓫꓵ ꓥ ꓮꓽ ꓘꓶꓸ ꓫꓸ ꓟꓳ ꓪ꓿ ꓠꓬꓲ ꓠꓬꓲ ꓘꓶꓽ ꓮꓽ ꓚꓵ ꓔꓯ ꓠꓬꓲ ꓟ ꓫꓵ ꓫꓵ ꓐꓰ ꓘꓳ ꓖꓶ ꓡ ꓟ ꓢꓲ ꓒꓽ ꓮ ꓪꓴ ꓔꓯ ꓮꓽ ꓘꓶꓸ ꓫꓸ ꓟꓳ ꓪ꓿ ꓫꓸ ꓟꓳ ꓪ꓿ ꓠꓬꓲ ꓟ ꓮ ꓟꓲ ꓐꓴ ꓔꓯ ꓥ ꓟꓲ ꓮ ꓣꓱ ꓪꓰ ꓬꓲ ꓗꓪ ꓕꓲ ꓘꓪ ꓓꓯ ꓣꓯ ꓔ ꓬꓲ ꓔꓬ ꓟ ꓮ ꓪꓴ ꓪ ꓙꓳ ꓮ ꓒꓴ ꓐꓴ ꓟꓽ ꓥ ꓕꓯ ꓪ ꓠꓬꓲ ꓤ ꓥꓪ ꓬꓳ ꓢꓶ ꓐꓴ ꓥ ꓠꓬ ꓥ ꓠꓬꓲ ꓟ ꓮ ꓠ ꓐꓴ ꓥ ꓠꓬ ꓥ ꓠꓬꓲ ꓟ ꓜꓳ ꓡꓳ ꓓꓴ ꓐꓴ ꓔꓯ ꓥ ꓟꓲ ꓮ ꓘꓶ ꓫꓸ ꓟꓳ ꓪ ꓮ ꓘꓶ ꓐꓳ ꓟꓳ꓿